ꓛꓬ ꓐꓴ ꓥ ꓔꓬ꓿ ꓪꓴ ꓢꓲ ꓤ ꓡꓰ ꓤ ꓟ ꓡꓰ ꓔꓬ ꓗꓪ ꓔꓲ ꓒ ꓢꓯ꓿ ꓠꓽ ꓪꓴ ꓢ ꓪꓴ ꓜꓴ ꓗꓪ ꓙꓽ ꓢꓴ ꓙ ꓠꓽ ꓗꓹ ꓛꓬ ꓔꓲ ꓣꓳ ꓫꓵꓽ ꓫꓵꓽ ꓥ ꓡ ꓟ ꓕꓲ ꓗꓴ ꓛꓲ ꓛꓲ ꓡ ꓠꓯ꓿ ꓗꓹ ꓛꓬ ꓔꓲ ꓠꓬ ꓟ ꓟꓴ ꓠꓲ ꓟ ꓢ ꓟ꓿ ꓫꓵꓽ ꓓꓲ ꓘꓹ ꓔꓯ ꓧꓹ ꓙꓰ ꓟꓽ ꓓꓳ꓿ ꓛꓳꓽ ꓒꓯꓹ ꓐꓲ ꓕꓲ ꓪꓺꓼ ꓔꓬ ꓪ ꓟ ꓦꓬꓼ ꓠꓬꓲ ꓕꓯ ꓘꓴ ꓗꓪ ꓕꓲ ꓜꓲ ꓡꓱ